ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓟ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓡꓰ ꓣꓳ ꓔꓯ ꓖꓽ ꓖꓶ ꓠꓲꓹ ꓜꓳ ꓠꓹ ꓟ ꓐꓯ ꓟꓴ ꓖꓶ ꓡ ꓔꓬ ꓡꓳ꓿ ꓢꓲ-ꓟꓴ ꓒꓲ-ꓕꓱ ꓡꓰ ꓢꓲ ꓒꓽ ꓬꓰ-ꓢꓴ ꓔꓯ ꓗꓪ ꓡ ꓢꓲ ꓠꓬꓲ ꓢꓲ ꓒꓽꓳ ꓥꓪ ꓬꓲꓼ ꓥꓪ ꓠꓬꓲ ꓥꓪ ꓔꓯ ꓛꓬꓻ ꓗꓷ ꓡ ꓠꓬ ꓥꓪ ꓮ ꓟꓬ ꓧꓪ ꓞꓲ ꓖꓽ ꓖꓶ ꓪ ꓥꓳ ꓪ꓿ ꓫꓱꓽ ꓧꓪ ꓞꓲ ꓖꓽ ꓖꓶ ꓠꓬ ꓓꓻ ꓡ ꓐꓰ ꓠ ꓠꓬꓲˍ ꓡꓳ꓿ ꓢꓲ ꓒꓽ ꓬꓰ-ꓢꓴ ꓡꓰ ꓢꓲ-ꓟꓴ ꓒꓲ-ꓕꓱ ꓔꓯ ꓥꓪ ꓠꓬ ꓠꓴ ꓔꓯ ꓫꓱꓽ ꓧꓪ ꓡꓰ ꓟꓽ ꓐꓯ꓾ ꓫꓱꓽ ꓞꓲ ꓧꓪ ꓫꓱꓽ ꓚ ꓞꓲ ꓐꓰ ꓐꓯ ꓖꓶˍ ꓡꓳ꓿ ꓕꓲ ꓟ ꓡꓰ ꓟꓽ ꓞꓲ ꓟꓴꓽ ꓗꓪ ꓗꓴꓷꓼ ꓠꓬ ꓮ ꓡꓲ ꓗꓹ ꓟ ꓔꓯ ꓔꓯ ꓥꓳꓽ ꓣꓱꓽ ꓢꓲ ꓠꓬꓲˍ ꓟꓲ ꓐꓯ ꓟꓴ ꓖꓶˍ ꓡꓳ꓿ ꓟꓴꓽ ꓗꓪ ꓗꓴꓷꓼ ꓠꓬ ꓪ ꓔꓲ ꓕꓲ ꓣꓳ ꓠꓬ ꓬꓲ ꓚꓳ ꓑꓸ ꓐꓴ ꓐꓰ ꓶꓻ ꓡꓯꓼ ꓢꓪꓸ ꓠꓲꓹ ꓫꓵˍ ꓟ ꓡꓰ ꓐꓰ ꓗꓹ ꓡꓳ ꓐꓰ ꓐꓯ ꓟꓴ ꓖꓶ ꓡ ꓡꓳ꓿ ꓪ ꓔꓲ ꓠꓬ ꓬꓲ ꓔꓯ ꓐꓵ ꓓꓻ ꓟ ꓐꓵ ꓞꓹ ꓟ ꓚꓳ ꓑꓸ ꓕꓲ ꓣꓳ ꓬꓲ ꓔꓯ ꓗꓪ ꓧꓳꓽ ꓝꓲ ꓡ ꓡꓳ꓿ ꓖꓳ ꓕꓯ ꓪ ꓔꓲ ꓡꓰ ꓬꓲ ꓚꓳ ꓑꓸ ꓔꓯ ꓐꓵ ꓓꓻ ꓟ ꓮꓽ ꓙꓵ ꓡꓲ ꓖꓶ ꓡꓯ ꓐꓰ ꓐꓯ ꓕꓯ ꓚꓳ ꓑꓸ ꓠꓬ ꓥꓪ ꓔꓯ ꓡꓲ ꓖꓶ ꓓꓴ ꓟꓽ ꓙꓳ ꓐꓰ ꓐꓯ ꓕꓯ ꓠꓽ ꓪ ꓔꓲ ꓡꓰ ꓠꓴ ꓤ ꓠꓱ ꓠꓴ ꓤ ꓟꓶ ꓠꓴ ꓙꓳˍ ꓟ ꓦꓲ ꓮꓽ ꓙꓵ ꓪꓴꓽ ꓢꓲ ꓠꓬꓲ ꓥꓪ ꓔꓯ ꓡꓲ ꓖꓶ ꓡꓯ ꓐꓰ ꓕꓵꓼ ꓪ ꓖꓶ ꓡꓳ꓿ ꓖꓳ ꓕꓯ ꓚꓳ ꓑꓸ ꓡꓰ ꓬꓲ ꓢꓲ ꓒꓽ ꓢꓲ ꓔꓲ ꓗꓪ ꓟꓳꓼ ꓡꓰ ꓢꓲ ꓠꓬꓲ ꓢꓲ ꓒꓽꓳ ꓥꓪ ꓔꓯ ꓫꓵꓻ ꓤ ꓡꓯ ꓥꓪ ꓔꓯ ꓠꓲꓹ ꓟ ꓫꓵꓻ ꓖꓶ ꓡꓯ ꓥꓪ ꓡꓲ ꓖꓶˍ ꓥꓳ ꓐꓰ ꓐꓯ ꓕꓯ ꓪ ꓔꓲ ꓡꓰ ꓬꓲ ꓚꓳ ꓑꓸ ꓔꓯ ꓫꓱꓸ ꓤ ꓔꓴ ꓡ ꓠꓬꓲ ꓬꓲ ꓔꓯ ꓐꓵ ꓓꓻ ꓟ ꓮꓽ ꓙꓵ ꓖꓼ ꓖꓶ ꓗꓷꓳ꓿ ꓬꓲ ꓔꓯ ꓟꓲ ꓡꓲ ꓙꓰ ꓗꓷꓳ꓿ ꓖꓳ ꓗꓸ ꓠꓯꓸ ꓬꓲ ꓚꓳ ꓑꓸ ꓠꓬ ꓙꓰ ꓢꓲ ꓠꓬꓲ ꓬꓲ ꓛꓳꓽ ꓒꓯꓹ ꓔꓯ ꓗꓪ ꓙꓰˍ ꓡꓳ꓿ ꓚꓳ ꓑꓸ ꓠꓬ ꓬꓲ ꓛꓳꓽ ꓒꓯꓹ ꓔꓯ ꓠꓴ ꓥꓪ ꓔꓯ ꓐꓵ ꓓꓻ ꓟ ꓡꓲ ꓖꓶ ꓐꓰ ꓐꓯ ꓕꓯ ꓬꓲ ꓛꓳꓽ ꓒꓯꓹ ꓡꓰ ꓥꓪ ꓔꓯ ꓫꓵꓽ ꓟꓲ ꓟꓽ ꓙꓳ ꓥꓪ ꓔꓯ ꓖꓼ ꓖꓶ ꓡꓯ ꓐꓰ ꓐꓯ ꓕꓯ ꓚꓳ ꓑꓸ ꓖꓳ ꓟ ꓠꓬ ꓬꓲ ꓛꓳꓽ ꓒꓯꓹ ꓔꓯ ꓗ ꓑ ꓛꓲ ꓢꓲ ꓠꓬꓲ ꓟꓽ ꓓ ꓟꓽ ꓞ ꓧꓪ ꓡꓳ꓿ ꓖꓳ ꓕꓯ ꓬꓲ ꓛꓳꓽ ꓒꓯꓹ ꓡꓰ ꓬꓲ ꓚꓳ ꓑꓸ ꓔꓯ ꓡꓲ ꓖꓶ ꓓꓴ ꓟꓽ ꓙꓳ ꓠꓬ ꓚꓳ ꓑꓸ ꓠꓬ ꓬꓲ ꓛꓳꓽ ꓒꓯꓹ ꓔꓯ ꓐꓱ ꓓꓴꓽ ꓗꓪ ꓐꓱ ꓔ ꓡꓳ꓿ ꓕꓲ ꓘꓶꓸ ꓞꓲ ꓬꓲꓻ ꓔꓬ ꓟ ꓠꓲꓹ ꓟ ꓢꓸ ꓓꓴ ꓮꓽ ꓘꓶꓸ ꓢꓸ ꓓꓴ ꓔꓯ ꓬꓲ ꓚꓳ ꓑꓸ ꓬꓲ ꓛꓳꓽ ꓒꓯꓹ ꓔꓯ ꓟꓳꓻ ꓕꓯ ꓠꓽ ꓬꓲ ꓛꓳꓽ ꓒꓯꓹ ꓕꓶꓻ ꓠꓬ ꓪ ꓔꓲ ꓔꓯ ꓗꓪ ꓙꓰ ꓢꓲ ꓠꓬꓲ ꓬꓲ ꓖꓽ ꓖꓶ ꓗꓷ ꓟ ꓚꓳ ꓑꓸ ꓠꓱꓸ ꓐꓯꓼ ꓢꓴ ꓔꓯ ꓮ ꓡꓲ ꓬꓰ ꓖꓶˍ ꓟ ꓔꓯ ꓐꓯ ꓟꓴ ꓖꓶˍ ꓡꓳ꓿ ꓖꓳ ꓕꓯ ꓪ ꓔꓲ ꓡꓰ ꓬꓲ ꓚꓳ ꓑꓸ ꓖꓳ ꓟ ꓔꓯ ꓘꓴꓽ ꓔꓯ ꓡ ꓢꓲ ꓠꓬꓲ ꓠꓴ ꓮꓸ ꓫꓵ ꓑꓶꓸ ꓓꓴ ꓠꓴ ꓛꓳꓽ ꓒꓯꓹ ꓔꓯ ꓟꓽ ꓖꓽ ꓖꓶ ꓥꓳ ꓪ꓿ ꓮꓸ ꓫꓵ ꓑꓶꓸ ꓓꓴ ꓠꓴ ꓛꓳꓽ ꓒꓯꓹ ꓔꓯ ꓐꓱ ꓓꓴꓽ ꓗꓪ ꓐꓱ ꓔ ꓥꓳ ꓪ꓿ ꓥꓪ ꓠꓴ ꓔꓯ ꓕꓲ ꓘꓶꓸ ꓞꓲ ꓖꓽ ꓖꓶ ꓗꓷ ꓟꓲ ꓠꓴ ꓛꓳꓽ ꓒꓯꓹ ꓔꓯ ꓖꓽ ꓖꓶ ꓜꓲ ꓟꓽ ꓙꓳ ꓪ ꓐꓰ ꓐꓯ ꓖꓶˍ ꓡꓳ꓿ ꓖꓳ ꓗꓸ ꓠꓯꓸ ꓪ ꓔꓲ ꓡꓰ ꓚꓳ ꓑꓸ ꓖꓳ ꓟ ꓔꓯ ꓠꓯ ꓞꓲꓹ ꓟ ꓗꓪ ꓐꓱ ꓓꓴꓽ ꓗꓪ ꓡꓳ ꓧꓳꓽ ꓗꓷ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓠꓬꓲ ꓠꓬꓲ ꓟ ꓢꓲꓽ ꓫꓬ ꓕꓳ ꓗꓪ ꓣꓳ ꓔꓯ ꓔꓯ ꓥꓳꓽ ꓗꓪ ꓐꓰ ꓪꓴ-ꓢ ꓡꓰ ꓣꓳ ꓔꓯ ꓖꓽ ꓖꓶˍ ꓕꓯ ꓠꓽ ꓣꓳ ꓥ ꓟꓲ ꓣꓳ ꓔꓯ ꓖꓽ ꓖꓶ ꓪ ꓥꓳ ꓐꓰ ꓐꓯ ꓟ ꓥ ꓡꓳ꓿ ꓣꓳ ꓤꓶꓻ ꓦꓬꓼ ꓠꓬꓲ ꓠꓯꓸ ꓗꓪ ꓠꓬ ꓣꓳ ꓕꓱ ꓡꓱ ꓐꓯ ꓡꓳ꓿ ꓐꓹ ꓐ ꓪꓴ-ꓢ ꓥꓪ ꓔꓯ ꓖꓼ ꓖꓶ ꓡꓯ꓾ ꓥꓪ ꓛꓬ ꓗꓷꓳ꓾ ꓥꓪ ꓛꓬ ꓗꓷꓳ ꓐꓰ ꓐꓯ ꓢꓲ ꓣꓳ ꓠꓬ ꓢꓴ ꓔꓯ ꓟꓽ ꓖꓼ ꓖꓶ꓾ ꓖꓼ ꓖꓶ ꓟꓽ ꓐ ꓡ ꓟ ꓠꓲꓹ ꓟ ꓙꓳˍ ꓡꓳ꓿ ꓕꓱ ꓟ ꓠꓬ ꓪꓴ-ꓢ ꓡꓰ ꓣꓳ ꓔꓯ ꓐꓯ ꓡꓳ꓿ ꓠꓴ ꓢꓴ ꓔꓯ ꓖꓼ ꓖꓶ ꓟꓽ ꓐ ꓡ ꓡ ꓐꓰ ꓥꓪ ꓠꓴ ꓔꓯ ꓮ ꓡꓲ ꓐꓰ ꓖꓼ ꓖꓶ ꓥꓳ ꓪ꓿ ꓠꓴ ꓢꓴ ꓔꓯ ꓟꓽ ꓖꓼ ꓖꓶ ꓐꓰ ꓠꓴ ꓪꓴ-ꓢ ꓔꓯ ꓗꓪ ꓮꓸ ꓫꓵ ꓑꓶꓸ ꓓꓴ ꓠꓬꓲ ꓥꓪ ꓔꓯ ꓖꓼ ꓖꓶ ꓡꓯ ꓐꓰ ꓔꓬ ꓥꓳ ꓪ꓿ ꓠꓬꓲꓸ ꓠꓬꓲ ꓟ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓕꓱ ꓟ ꓡꓰ ꓞꓲ ꓢꓲ-ꓟꓴ ꓒꓲ-ꓕꓱ ꓡꓰ ꓢꓲ ꓒꓽ ꓬꓰ-ꓢꓴ ꓔꓯ ꓥꓪ ꓫꓵꓽ ꓧꓪ ꓞꓲ ꓖꓼ ꓖꓶ ꓪ ꓥꓳ ꓪ ꓐꓰ ꓐꓯ ꓔꓯ ꓢꓲ ꓒꓽ ꓬꓰ-ꓢꓴ ꓠꓬ ꓥꓪ ꓠꓴ ꓔꓯ ꓫꓵꓽ ꓧꓪ ꓢ ꓧꓪ ꓐꓰ ꓟꓽ ꓐꓯ꓿ ꓥꓪ ꓠꓴ ꓔꓯ ꓐꓯ ꓟ ꓠꓬ ꓕꓲ ꓞꓲꓼ ꓕꓲ ꓑ ꓕꓲ ꓞꓲꓼ ꓡꓱꓸꓼ ꓮ ꓕꓯ ꓥ ꓟꓲ ꓖꓼ ꓖꓶ ꓠꓹ ꓟ ꓞꓳ ꓪ ꓖꓶˍ ꓥꓳ ꓐꓰ ꓐꓯ ꓔꓯ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓯꓹ ꓟ ꓬꓲꓼ ꓤ ꓠꓬꓲ ꓤ ꓐꓴ ꓣꓳ ꓢꓴ ꓔꓯ ꓟꓽ ꓖꓼ ꓖꓶ ꓕꓯ ꓠꓽ ꓣꓳ ꓠꓬ ꓢꓴ ꓔꓯ ꓐꓯ ꓞꓶꓻ ꓔꓬ ꓟ ꓔꓯ ꓫꓱꓸ ꓡꓳ꓿ ꓐꓯ ꓟꓴ ꓘꓶꓽ ꓢꓲꓽ ꓒ ꓕꓲ ꓡꓰ ꓣꓳ ꓗꓹ ꓟ ꓔꓯ ꓫꓱꓸ ꓡꓳ꓿ ꓪꓴ-ꓢ ꓠꓬ ꓣꓳ ꓟꓲ ꓠꓯ ꓞꓳ ꓤ ꓮ ꓡꓲ ꓕꓲ ꓣꓳ ꓥ ꓠꓬ ꓕꓲ ꓣꓳ ꓞꓳ ꓕꓲ ꓣꓳ ꓐꓯ ꓞꓶꓻ ꓡꓯꓽ ꓘꓳ ꓟꓽ ꓓ ꓟ ꓮꓽ ꓙꓵ ꓠꓬ ꓝꓴꓲ ꓜꓴ ꓢꓴ ꓡꓰ ꓥ ꓟ ꓔꓯ ꓤ ꓣꓳ ꓟ ꓠꓲꓹ ꓟ ꓜꓳ ꓠꓹ ꓟ꓾ ꓫꓱꓸ ꓤ ꓟ ꓠꓲꓹ ꓟ ꓜꓳ ꓠꓹ ꓟ꓾ ꓕꓲ ꓣꓳ ꓞꓳ ꓕꓲ ꓣꓳ ꓖꓼ ꓖꓶ ꓢꓷꓸ ꓖꓶ ꓡꓯꓽ ꓘꓳ ꓠꓹ ꓟ ꓠꓲꓹ ꓟ ꓜꓳ ꓠꓹ ꓟ ꓠꓬꓲꓸ ꓠꓬꓲ ꓟ ꓢꓲꓽ ꓫꓬ ꓕꓳ ꓗꓪ ꓣꓳ ꓔꓯ ꓢꓲ ꓒꓽ ꓬꓰ-ꓢꓴ ꓡꓰ ꓢꓲꓽ ꓢꓲ ꓡꓯꓸ ꓡꓯꓸ ꓠꓲ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓠꓯꓹ ꓟ ꓬꓲꓼ ꓤ ꓠꓬꓲ ꓤ ꓐꓴ ꓣꓳ ꓢꓴ ꓔꓯ ꓟꓬꓽ ꓠꓬꓲ ꓖꓼ ꓖꓶ ꓟ ꓡꓰ ꓐꓰ ꓣꓳ ꓥ ꓟꓲ ꓪꓴ-ꓢ ꓡꓰ ꓣꓳ ꓔꓯ ꓟꓬꓽ ꓠꓬꓲ ꓖꓼ ꓖꓶ ꓡ ꓥꓳ꓿ ꓣꓳ ꓚꓲ ꓛꓬ ꓣꓳ ꓝꓴꓲ ꓔꓯ ꓟꓬꓽ ꓠꓬꓲ ꓖꓼ ꓖꓶ ꓟ ꓟꓶ ꓠꓲꓹ ꓫꓵ ꓠꓬ ꓣꓳ ꓥ ꓟꓲ ꓣꓳ ꓠꓶ ꓞꓳ ꓣꓳ ꓬꓲꓼ ꓤ ꓠꓬꓲ ꓤ ꓐꓴ ꓔꓯ ꓟꓬꓽ ꓠꓬꓲ ꓖꓼ ꓖꓶ ꓪ ꓥꓳ꓿ ꓣꓳ ꓟꓬꓽ ꓠꓬꓲ ꓖꓼ ꓖꓶ ꓟꓶ ꓠꓬ ꓢꓷꓸ ꓙ ꓟꓳ ꓙ ꓖꓶ ꓠꓬ ꓣꓳ ꓖꓳ ꓓꓱ ꓚꓲ ꓛꓬ ꓥ ꓟꓲ ꓟꓬꓽ ꓠꓬꓲ ꓖꓼ ꓖꓶ ꓟꓶ ꓥꓳ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓴ ꓕꓲ ꓣꓳ ꓞꓳ ꓕꓲ ꓣꓳ ꓖꓼ ꓖꓶ ꓠꓲꓹ ꓪꓴꓽ ꓡ ꓢꓲ ꓠꓬꓲ ꓕꓲ ꓣꓳ ꓞꓳ ꓕꓲ ꓣꓳ ꓖꓼ ꓖꓶ ꓐ ꓡ ꓢꓲ ꓠꓬꓲ ꓪꓴ-ꓢ ꓥ ꓟꓲ ꓠꓴ ꓪꓽ ꓔꓯ ꓟꓬꓽ ꓠꓬꓲ ꓖꓼ ꓖꓶ ꓐ ꓡ ꓘꓴ ꓝꓲ꓿ ꓮꓽ ꓙꓵ ꓢꓴ ꓔꓯ ꓢ ꓟꓳ꓿